ꓧꓪ ꓧꓪ ꓠꓬꓲ ꓠꓬꓲ ꓗꓪ ꓟ ꓟꓬꓱ ꓓꓳꓽ ꓙꓳ ꓢꓴ ꓐꓴ ꓚꓴ ꓔꓯ ꓐꓯ ꓟꓴ ꓖꓶˍ ꓟ ꓚꓴ ꓗꓪ ꓔꓳꓽ ꓘꓴ ꓢꓲ ꓟꓸ ꓟꓲ ꓔꓯ ꓐꓯ ꓟꓴ ꓖꓶ ꓩꓴ ꓡ ꓥꓳ꓿ ꓬꓲ ꓟꓬꓱ ꓠꓬ ꓔꓳꓽ ꓟꓽ ꓢꓲ ꓘꓴ ꓢꓲ ꓟꓰ ꓒꓳꓹ ꓔ ꓡꓲ ꓥ ꓡꓳ꓿ ꓬꓲ ꓠꓬ ꓮꓽ ꓘꓶꓸ ꓟꓬꓱ ꓓꓳꓽ ꓙꓳˍ ꓟ ꓦꓳ-ꓡꓲ-ꯋꓴ ꓢꓯꓸ ꓐꓱ ꓔꓯ ꓢꓴ ꓥ ꓡꓳ꓿ ꓬꓲ ꓔꓯ 1962 ꓘꓳꓼ 7 ꓦ 3 ꓠꓬꓲ ꓕꓯ US ꓗꓪ ꓠꓬꓴ ꓬꓳꓼ ꓡꓳ ꓒꓱ ꓢꓲ-ꓣ-ꓘꓰ ꓢꓲ ꓗꓪ ꓦꓵꓻ ꓔ ꓡꓳ꓿ ꓬꓲ ꓐꓹ ꓐ ꓟꓬꓱ ꓠꓬ ꓔꓳꓽ ꓟꓽ ꓢꓲ ꓟꓰ ꓒꓳꓹ ꓔ ꓢ ꓥ ꓢꓲ ꓬꓲ ꓟꓹ ꓟ ꓟꓬꓱ ꓠꓬ ꓟꓰ-ꓣꓲ-ꓡꓲ ꓩꓮꓲ ꓩ ꓥ ꓡꓳ꓿ ꓬꓲ ꓐꓹ ꓐ ꓠꓬ ꓮ-ꓡꓯ-ꓕꓵꓼ ꓚꓴ ꓔꓯ ꓟꓳꓸ ꓲ-ꓙꓲ-ꓠꓲ-ꓬ ꓕꓲ ꓣꓳ ꓥ ꓢꓲ ꓬꓲ ꓟꓹ ꓟ ꓠꓬ ꓢꓷꓸ ꓠꓲꓹ ꓢꓳ ꓣ ꓟ ꓗꓪ ꓧꓶꓽ ꓧꓶ ꓢꓴ ꓟꓽ ꓐ ꓡ ꓢꓴ ꓠꓱꓸ ꓐꓯꓼ ꓤ ꓠꓱ ꓤ ꓔꓯ ꓟꓽ ꓫꓱꓸ ꓢꓴ ꓐꓴ ꓔꓯ ꓟꓸ ꓖꓶˍ ꓟ ꓢꓷꓸ ꓠꓲꓹ ꓟꓹ ꓟ ꓕꓲ ꓣꓳ ꓥꓳ꓿ ꓬꓲ ꓔꓯ ꓮꓸ ꓚꓵ ꓠꓬꓲ ꓣꓳ ꓐꓰ ꓠꓬꓲ ꓟ ꓕꓲ ꓣꓳ ꓙꓳˍ ꓡꓳ꓿ ꓬꓲ ꓞꓲꓼ ꓣꓳˍ ꓕꓯ ꓡꓰ ꓬꓲ ꓪꓽ ꓐꓴ ꓔꓯ ꓒꓴꓽ ꓮꓽ ꓟꓬꓹ ꓟꓽ ꓙꓳ꓿ ꓬꓲ ꓪꓽ ꓐꓴ ꓠꓬ ꓞꓳ ꓫꓸ ꓥ ꓡꓳ꓿ ꓬꓲ ꓐꓹ ꓐ ꓠꓬ ꓬꓲ ꓔꓯ ꓞꓲꓼ ꓣꓳˍ ꓕꓯ ꓔꓶ ꓠꓬꓲ ꓔꓲꓸ ꓠꓬꓲ ꓬꓲꓼ ꓖꓶˍ ꓡꓳ꓿ ꓬꓲ ꓐꓹ ꓐ ꓔꓯ ꓟꓬꓱꓽ ꓙꓳ ꓡꓰ ꓗꓸ ꓠꓯ ꓬꓲ ꓕꓲ ꓦꓲ ꓢꓴ ꓠꓬ ꓗ-ꓠꓲ-ꓓ ꓗꓪ ꓔꓬ ꓬꓰˍ ꓡꓳ꓿ ꓗꓳ ꓡꓱ ꓥ ꓟꓲ ꓬꓲ ꓪꓽ ꓐꓴ ꓗ-ꓠꓲ-ꓓ ꓗꓪ ꓔꓬ ꓬꓰ ꓢꓲ ꓟꓽ ꓟꓶ ꓫꓵ ꓕꓯ ꓬꓲ ꓐꓹ ꓐ ꓟꓹ ꓟ ꓐꓴ ꓒꓰꓹ ꓡꓯꓽ ꓘꓳ ꓗꓷ ꓟꓽ ꓑꓶꓸ ꓓꓴ ꓬꓲ ꓠꓬ ꓬꓲ ꓟꓹ ꓟ ꓬꓲ ꓮꓸ ꓝꓲ ꓠꓬꓲ ꓟ ꓐꓴ ꓐꓰ ꓕꓲ ꓪꓽ US ꓗꓪ ꓬꓲ ꓙꓲ ꓗꓳ꓿ ꓟꓲ ꓠꓯ ꓢꓷꓸ ꓠꓲꓹ ꓢꓳ ꓔꓬ ꓕꓯ ꓡꓰ ꓬꓲ ꓠꓬ ꓢꓯꓸ ꓐꓱ ꓓꓵꓽˍ ꓟ ꓗꓪ ꓐꓹ ꓗꓷꓳ꓿ ꓬꓲ ꓔꓯ ꓢꓷꓸ ꓠꓲꓹ ꓟꓸ ꓖꓶ ꓔꓬ ꓟ ꓟꓸ ꓟ ꓕꓲ ꓣꓳˍ ꓟꓲ ꓬꓲ ꓠꓬ ꓢꓯꓸ ꓐꓱ ꓔꓯꓸ ꓟ ꓗꓪ ꓓꓹ ꓒ ꓥ ꓟ ꓡꓳꓸ ꓓꓳ ꓡ ꓠꓬꓲ ꓬꓲ ꓔꓯ ꓢꓯꓼ ꓖꓶ ꓗꓷꓳ꓿ ꓬꓲ ꓞꓲꓼ ꓞꓲ ꓘꓳꓼ ꓟꓽ ꓞꓲ ꓚꓳ ꓡ ꓕꓯ ꓩ-ꓣ-ꓢꓲ-ꓗꓷ ꓚꓳ ꓦꓲ ꓗꓪ ꓔꓬ ꓢꓲ ꓖꓳ ꓗꓪ ꓚ ꓢꓲ ꓢꓷꓸ ꓠꓲꓹ ꓢꓳ ꓪ ꓟ ꓡꓯꓼ ꓫꓴ ꓢꓲ-ꓗꓳ-ꓡ-ꓫꓲ ꓟꓶ ꓡꓰ ꓢꓲ ꓬꓲ ꓠꓬ ꓗ-ꓔꓳ-ꓡꓲ ꓔꓲ ꓒ ꓕꓲ ꓣꓳ ꓒꓱꓼ ꓡ ꓠꓹ ꓟ ꓢꓯꓼ ꓕꓵꓼˍ ꓡꓳ꓿ ꓗꓳ ꓡꓱ ꓥ ꓟꓲ ꓗꓸ ꓠꓯꓸ ꓕꓯ ꓬꓲ ꓠꓬ ꓔꓲ ꓒ ꓒꓱ ꓠꓲꓹ ꓫꓵˍ ꓟ ꓠꓲꓹ ꓡꓶꓽ ꓔꓯ ꓡꓳꓼ ꓦ ꓖꓶ ꓢꓲ ꓢꓯꓸ ꓐꓱ ꓔꓯꓸ ꓟ ꓗꓪ ꓢꓯꓼ ꓕꓵꓼ ꓠꓹ ꓟ ꓓꓵꓽ ꓙꓽ ꓞꓷꓹ ꓗꓷꓳ꓿ ꓬꓲ ꓠꓬ ꓠꓬꓴ ꓬꓳꓼ ꓡꓳ ꓒꓱ ꓗꓪ ꓙꓰ ꓢꓲ 1981 ꓘꓳꓼ ꓬꓲ ꓞꓲꓼ 19 ꓘꓳꓼ ꓕꓯ Endless Love ꓐꓰ ꓟꓬꓱ ꓔ ꓟ ꓢꓯꓸ ꓐꓱ ꓓꓵꓽ ꓧꓪ ꓡꓰ ꓗꓷꓳ꓿ 1983 ꓘꓳꓼ ꓕꓯ Risky Business ꓟꓬꓱ ꓔ ꓟ ꓢꓯꓸ ꓐꓱ ꓗꓪ ꓟꓲ ꓔꓯ ꓗꓷꓳ꓿ ꓢꓯꓸ ꓐꓱ ꓕꓱ ꓟ ꓠꓬ ꓮꓽ ꓘꓶꓸ ꓟꓬꓱ ꓓꓳꓽ ꓙꓳ ꓡ ꓢꓲ ꓔꓳꓽ ꓘꓴ ꓞꓲ ꓬꓲ ꓒꓬꓱꓽ ꓮꓽ ꓘꓶꓸ ꓡꓳꓸ ꓐꓲˍ ꓟ ꓪꓴꓸ ꓠꓬꓲ ꓮ-ꓟꓷ-ꓣꓲ-ꓗꓷ ꓤ ꓟꓶ ꓤ ꓐꓴ ꓮꓽ ꓟꓬꓹ ꓢꓯꓼ ꓖꓶˍ ꓟ ꓟꓶ ꓗꓷꓳ꓿ 1986 ꓘꓳꓼ ꓕꓯ ꓬꓲ ꓠꓬ Top Gun ꓢꓯꓸ ꓐꓱ ꓪꓴꓸ ꓠꓬꓲ ꓢꓴ-ꓑ-ꓢ ꓕꓲ ꓣꓳ ꓒꓱꓼ ꓡ ꓗꓷꓳ꓿ 1980 ꓘꓳꓼ ꓗꓸ ꓠꓯꓸ ꓬꓲ ꓠꓬ The Color of Money ꓘꓳꓼ ꓔꓲ ꓣꓰ-ꓟꓯ ꓐꓰ Born on the 4th of July ꓢꓯꓸ ꓐꓬꓱꓽ ꓐꓴ ꓗꓪ ꓐꓰ ꓟꓬꓱ ꓓꓳꓽ ꓮꓽ ꓘꓶꓸ ꓟꓶ ꓡꓰ ꓗꓷꓳ꓿ ꓬꓲ ꓠꓬ 1996 ꓘꓳꓼ Mission Impossible ꓢꓯꓸ ꓐꓬꓱꓽ ꓗꓪ ꓔꓯꓺ ꓗꓷ ꓟ ꓑꓶꓸ ꓓꓴ ꓮꓽ ꓘꓶꓸ ꓐꓰ ꓮꓽ ꓘꓶꓸ ꓟꓬꓱ ꓓꓳꓽ ꓙꓳ ꓡꓳ꓿ ꓬꓲ ꓠꓬ Eyes Wide Shut, Vanilla Sky, Minority Report, The Last Samurai, Collateral, War of the Worlds ꓐꓰ Lions for Lambs ꓢꓯꓸ ꓐꓬꓱꓽ ꓗꓪ ꓔꓯꓺ ꓗꓷ ꓟ ꓪꓴꓸ ꓠꓬꓲ 1990 ꓘꓳꓼ ꓐꓰ 2000 ꓘꓳꓼ ꓠꓬꓲ ꓗꓴ ꓚ ꓗꓪ ꓚ ꓢꓲ ꓟꓬꓱ ꓓꓳꓽ ꓙꓳˍ ꓟ ꓒꓳ-ꓑꓬꓴ-ꓡ ꓢꓲ-ꓔ ꓒꓬꓱꓼ ꓡ ꓗꓷꓳ꓿ ꓖꓳ ꓟ ꓡꓰ ꓐꓰ ꓟꓬꓱ ꓓꓳꓽ ꓙꓳˍ ꓟ ꓢꓯꓸ ꓐꓬꓱꓽ ꓐꓴ ꓠꓬ Rock of Ages, Jack Reacher, Oblivion, Edge of Tomorrow, Mission Impossible, Rogue Nation, Jack Reacher, Never Go Back, The Mummy, American Made, Mission Impossible Fallout, Top Gun, Maverick ꓐꓴ ꓥ ꓡꓳ꓿ ꓞꓳ ꓤ ꓮꓽ ꓟꓬꓹ ꓟꓽ ꓢꓷꓸ ꓔ ꓟ ꓬꓲ ꓚꓱꓹ ꓐꓴ ꓠꓬ ꓬꓲ ꓠꓬ ꓢꓯꓸ ꓐꓬꓱꓽ ꓔꓯ ꓗꓴ ꓗꓪ ꓟꓬꓱꓽ ꓬꓰ ꓔꓬ ꓟ ꓪꓴꓸ ꓠꓬꓲ ꓬꓲ ꓢꓷꓸ ꓠꓲ ꓢꓳ ꓡꓳꓹ ꓬꓰ ꓢꓲ ꓢꓳ ꓡꓳꓹ ꓬꓰ ꓟ ꓙꓴꓽ ꓪꓴꓸ ꓕꓴ ꓖꓽ ꓟ ꓑꓮꓲ ꓗꓪ ꓬꓲ ꓟꓽ ꓙꓰ ꓪꓽ ꓡꓰ꓿ ꓔꓳꓽ ꓠꓬ ꓙꓴꓽ ꓠꓲꓹ ꓙꓳˍ ꓟ ꓗꓹ-ꓕꓳ-ꓡꓲ ꓦꓲ ꓘꓴꓽ ꓗꓪ ꓐꓰ ꓪꓴꓽ ꓡ ꓢꓲ ꓬꓲ ꓠꓬ ꓗꓹ-ꓕꓳ-ꓡꓲ ꓓꓲ ꓒ ꓒꓱꓼ ꓠꓲꓹ ꓟ ꓙꓳˍ ꓡꓳ꓿ ꓬꓲ ꓞꓲꓼ ꓞꓲ ꓡꓲ ꓘꓳꓼ ꓕꓯ ꓬꓲ ꓠꓬ ꓢꓲ-ꓢꓲ-ꓠꓯ-ꓓꓲ ꓗꓪ ꓟ ꓩ-ꓣ-ꓢꓲ-ꓗꓷ ꓢꓷꓸ ꓠꓲꓹ ꓢꓳ ꓦꓲ ꓗꓪ ꓐꓰ ꓞꓹ ꓢꓲ ꓢꓷꓸ ꓠꓲꓹ ꓢꓳˍ ꓟ ꓡꓯꓼ ꓫꓴ ꓢꓲ-ꓗꓳ-ꓡ-ꓫꓲ ꓟꓶ ꓡꓰ ꓗꓷ ꓥ ꓟꓲ ꓦꓳ-ꓡꓲ-ꓪꓴꓸ ꓢꓯꓸ ꓐꓬꓱꓽ ꓔꓯ ꓟ ꓔꓯ ꓟꓬꓽ ꓠꓬꓲ ꓠꓲꓹ ꓟ ꓐꓽ ꓗꓷꓳ꓿ The Color of Money ꓢꓯꓸ ꓐꓬꓱꓽ ꓔꓯ ꓔꓯꓺ ꓔꓬ ꓕꓯ ꓬꓲ ꓠꓬ ꓟꓳꓻ ꓓꓳ ꓫꓱꓸ ꓔꓯ ꓡꓯꓽ ꓘꓳˍ ꓟ ꓔꓯ ꓠꓲꓹ ꓟ ꓙꓳˍ ꓟ ꓪꓴꓸ ꓠꓬꓲ ꓟꓳꓻ ꓓꓳ ꓫꓱꓸ ꓔꓯ ꓡꓯꓽ ꓘꓳˍ ꓟ ꓜꓴꓻ ꓗꓪ ꓓꓵꓽ ꓢꓲ ꓟꓳꓻ ꓓꓳ ꓫꓱꓸ ꓔꓯ ꓡꓯꓽ ꓘꓳ ꓗꓷꓳ꓿ ꓝꓮꓲ ꓬꓲ ꓠꓬ ꓢꓷꓸ ꓠꓲꓹ ꓢꓳ ꓔꓬ ꓕꓯ ꓬꓲ ꓢꓳ ꓔꓬ ꓟ ꓢꓳ ꓦꓲ ꓗꓪ ꓜꓴꓻ ꓡꓯꓽ ꓘꓳˍ ꓟ ꓗꓪ ꓓꓻ ꓒ ꓕꓲ ꓣꓳˍ ꓟꓲ ꓥ ꓡꓳ꓿ 1992 ꓘꓳꓼ ꓕꓯ ꓬꓲ ꓠꓬ ꓲ-ꓢ-ꓐꓯ-ꓡ ꓙꓰ ꓘꓲ-ꓟꓯ ꓘꓴ-ꓢ ꓔꓯ ꓗꓳ ꓦꓱ ꓗꓷ ꓢꓲ 1995 ꓘꓳꓼ ꓕꓯ ꓠꓬ ꓘꓳ-ꓠꓳ ꓮꓯ-ꓕꓳ-ꓠꓲ ꓘꓲ-ꓟꓯ ꓘꓴ-ꓢ ꓔꓯ ꓗꓳ ꓦꓱ ꓗꓷꓳ꓿ ꓬꓲ ꓠꓬ ꓬꓲ ꓕꓲ ꓤꓶꓽ ꓗꓪ ꓢ ꓧꓪ ꓡꓯꓼ ꓒꓯꓹ ꓝꓸ ꓗꓷꓳ꓿ ꓬꓲ ꓔꓯˍ ꓟꓲ ꓐꓬꓱ ꓦꓲ ꓫꓵˍ ꓟ ꓡꓯꓽ ꓢꓲ ꓙꓳˍ ꓡꓳ꓿ ꓬꓲ ꓠꓬ ꓙ-ꓑꓯ ꓗꓴꓷꓼ ꓗꓪ ꓟꓽ ꓠꓽ ꓠ ꓙꓲˍ ꓟ ꓪꓴꓸ ꓠꓬꓲ 10 ꓦ 10 ꓠꓬꓲ ꓔꓯ ꓔꓳꓽ ꓘꓴ-ꓢ ꓔꓯ ꓐꓰ ꓐꓯ ꓢꓲ ꓢꓲ ꓙꓽ ꓟꓳ ꓙꓽ ꓔ ꓡꓳ꓿ ꓮ ꓟꓶ ꓗꓪ ꓔꓳꓽ ꓘꓴ-ꓢ ꓠꓬ 59 ꓘꓳꓼ ꓙꓳ ꓢꓲ ꓘꓲ-ꓡꓲ-ꓬ-ꓪꓳ-ꓓꓳ ꓩꓴ-ꓡꓳ-ꓣꓲ-ꓓ ꓗꓪ ꓔꓬ ꓡꓳ꓿ ꓮ ꓟꓶ ꓐꓯ ꓟꓴ ꓖꓶ ꓗꓷ ꓟ ꓠꓬ ꓠꓬꓲꓸ ꓓꓳꓽ ꓙꓳ ꓢꓴ ꓚꓱꓹ ꓗꓪ ꓐꓰ ꓔꓳꓽ ꓘꓴ ꓢꓲ ꓟꓸ ꓟꓲ ꓔꓯ ꓐꓯ ꓟꓴ ꓖꓶ ꓩꓴ ꓡ ꓟ ꓥ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓽ ꓫ ꓟꓳ꓿